ꓮ ꓟꓶ ꓣꓳ ꓢꓷꓸ ꓙ ꓟꓳ ꓙ ꓓꓴ ꓬꓲ ꓙꓵꓹ ꓤ ꓕꓲ ꓟ ꓕꓱ ꓡꓱ ꓙꓳˍ ꓢꓲꓽ ꓐꓷ꓿ ꓧꓶꓸ ꓕꓯ ꓮ ꓡ ꓦ ꓐ ꓡꓯꓼ 3 ꓦ 19 ꓠꓬꓲ ꓗꓪ ꓠꓬ ꓬꓲ ꓪꓴꓸ ꓕꓲ ꓧꓪꓸ꓾ ꓗꓸ ꓠꓯ 4 ꓦ ꓕꓯ ꓥ ꓟꓲ ꓕꓲ ꓧꓪꓸ꓾ ꓮ ꓟꓶ ꓠꓬ 5 ꓦ ꓕꓱ ꓡꓱ ꓖꓴ ꓬꓲ ꓪ꓿ ꓣꓳ ꓮꓸ ꓫꓵ ꓐꓯ ꓓꓴ ꓙꓳˍ ꓐꓯ ꓠꓬ ꓣꓳ ꓓꓵꓽ ꓙꓽ ꓔ ꓟ ꓡꓰ ꓐꓰ ꓟꓽ ꓒꓬꓱꓼ ꓫꓵꓽ ꓮꓽ ꓟꓬꓹ ꓙꓳˍ꓿ ꓖꓳ ꓡꓱˍ ꓟꓲ ꓧꓹ ꓟ ꓐꓯ ꓘꓶꓽ ꓕꓲ ꓘꓶꓽ ꓠꓽ ꓠꓲ ꓣꓳ ꓙꓬꓽ ꓫꓸ ꓔꓬ ꓟ ꓡꓲ ꓛꓲ ꓖꓶ ꓟꓽ ꓗ ꓡ ꓟ ꓧꓶ ꓪꓴ-ꓢ ꓔꓯ ꓫꓸ ꓟꓳ ꓐꓯ ꓓꓴ ꓙꓳˍ꓿ ꓥꓳ ꓡꓳꓸ ꓔꓬ ꓟ ꓠꓽ ꓠꓬꓲ ꓣꓳ ꓧꓶꓸ ꓕꓯ ꓮ ꓡꓲ ꓜꓲꓼ ꓡꓯꓽ ꓘꓳ ꓠꓬ ꓖꓳ ꓡꓱ ꓜꓲꓼ ꓠꓹ ꓟ ꓐꓱ ꓶ ꓘꓴ ꓜꓲ ꓞꓳ ꓕꓲ ꓟ ꓡꓰ ꓕꓲ ꓟ ꓥꓳ ꓡꓳꓸ ꓔꓬ꓿ ꓖꓳ ꓡꓱˍ ꓟꓲ ꓫꓵꓽ ꓪꓴ ꓑꓶꓸ ꓓꓴ ꓠꓻ ꓫꓱꓽ ꓠꓻ ꓙꓰꓽ ꓑꓶꓸ ꓓꓴ ꓠꓬꓲ ꓮꓽ ꓧꓪꓹ ꓣꓳ ꓘꓴꓽ ꓗꓪ ꓥ ꓟꓲ ꓮꓸ ꓫꓵ ꓫꓵꓽ ꓒꓬꓱꓼ ꓡ ꓥ ꓟꓽ ꓢꓷꓸ ꓐꓯ ꓢꓲ ꓠꓲꓹ ꓟ ꓘꓴꓽ ꓗꓪ ꓞꓲ ꓞꓲꓸ ꓐꓰ ꓔꓬ ꓕꓯ ꓖꓳ ꓟ ꓥ ꓟꓲ ꓪꓴ-ꓢ ꓣꓱꓽ ꓛꓰ ꓗꓪ ꓐꓰ ꓣꓳ ꓗ ꓑꓳꓸ ꓟꓵꓽ ꓕꓲ ꓕꓲ ꓕꓱ ꓗꓪ ꓠꓽ ꓠꓲ ꓮꓽ ꓘꓶꓸ ꓟꓽ ꓘꓶꓻ ꓡꓶꓽ꓾ ꓘꓴ ꓜꓲ ꓞꓳ ꓘꓴꓽ ꓗꓪ ꓥ ꓟꓲ ꓮꓽ ꓘꓶꓸ ꓟꓽ ꓘꓶꓻ ꓡꓶꓽ ꓠꓬꓲ ꓪꓴ-ꓢ ꓔꓯ ꓮꓽ ꓘꓶꓸ ꓫꓸ ꓟꓳ ꓟꓳ꓿ ꓖꓳ ꓡꓱ ꓠꓬꓲ ꓢꓲꓽ ꓒ ꓟ ꓤ ꓐꓴ ꓐꓯ ꓔꓬ ꓟ ꓠꓽ ꓠꓲ ꓮ ꓜ ꓮ ꓜ ꓗꓹ ꓘꓶꓽ ꓕꓲ ꓟ ꓐꓰ ꓕꓲ ꓟ ꓕꓱ ꓡꓱ ꓒꓴ ꓩꓴ ꓡ ꓥꓳ ꓐꓯ꓿ ꓬꓲ ꓪꓴꓸ ꓠꓬ ꓕꓲ ꓫꓵꓽ ꓗꓸ ꓠꓯꓸ ꓠꓬ ꓖꓳ ꓫꓵꓽ ꓐꓯ ꓢꓲ ꓬꓲ ꓕꓳꓼ ꓬꓲ ꓕꓳꓼ ꓖꓳ ꓡꓱ ꓙꓳˍ ꓐꓷ꓿ ꓜꓽ ꓜꓽ ꓖꓴ ꓠꓬ ꓦꓲ ꓓꓽ ꓟ ꓥꓳ ꓐꓯ ꓠꓬ ꓟꓽ ꓖꓶ ꓒꓴ꓿ ꓬꓲ ꓐꓽ ꓢꓲ ꓗꓪ ꓚꓳ ꓡꓳ ꓡꓳ ꓟꓲꓽ ꓦꓲ ꓒꓲꓽ ꓒꓲꓽ ꓤ ꓔ ꓗꓪ ꓠꓬ ꓒ ꓕꓲ ꓒ ꓕꓲ ꓟꓽ ꓠꓬꓲ ꓔ꓿ ꓕꓲ ꓐꓳ ꓡꓰ ꓶꓻ ꓗꓪ ꓮꓽ ꓔꓯ ꓔꓯ ꓕꓲ ꓪꓽ ꓕꓲ ꓪꓽ ꓠꓬꓲ ꓔ ꓢꓲ ꓖꓳ ꓡꓱ ꓬꓰ ꓡꓯ ꓐꓯ ꓕꓯ ꓖꓳ ꓟ ꓮ ꓟꓶ ꓡꓯꓼ ꓫꓵ ꓬꓰ ꓔꓬ꓿ ꓮ ꓟꓶ ꓦ ꓐ ꓕꓲ ꓟ ꓕꓯ ꓮ ꓡꓲ ꓒꓬꓱꓼ ꓡ ꓣꓳ ꓟꓽ ꓢꓷꓸ ꓥ꓿ ꓮꓸ ꓫꓵ ꓟꓽ ꓘꓶꓻ ꓡꓶꓽ ꓠꓬ ꓕꓱ ꓡꓱ ꓥꓳ꓿ ꓮ ꓟꓶ ꓗꓳ ꓑꓳ ꓠꓬ ꓬꓲ ꓪꓽ ꓢꓳ ꓦꓲ ꓥ ꓟꓲ ꓤ ꓠꓱ ꓐꓴ ꓬꓲ ꓔꓴ ꓣꓳ ꓕꓱ ꓡꓱ ꓔꓬ ꓕꓯ ꓟꓽ ꓢꓳ ꓮ ꓡꓲ ꓬꓰ ꓐꓯ ꓢꓲ ꓠꓬꓲ ꓫꓵꓽ ꓦ ꓟ ꓔꓯ ꓠꓬ ꓗꓹ ꓘꓶꓽ ꓕꓲ ꓟ ꓒꓴ ꓢꓲ ꓢꓳ ꓦꓲ ꓕꓲ ꓧꓪꓹ ꓒꓴ ꓓꓴ ꓥ ꓕꓱ ꓡꓱ ꓐꓯ ꓔꓬ꓿ ꓖꓳ ꓡꓱ ꓟꓲ ꓖꓳ ꓟ ꓧꓶ ꓬꓲ ꓒꓴ ꓝꓲꓸ ꓑꓲ ꓡ ꓕꓯ ꓙꓬꓽ ꓫꓸ ꓓꓴ ꓙꓳˍ ꓥꓳ ꓐꓯ ꓠꓬ ꓬꓲ ꓦꓬꓼ ꓠꓬꓲ ꓗꓳ ꓑꓳ ꓙꓲ ꓠ ꓗꓹ ꓡꓰˍ ꓥꓳ꓾ ꓟꓽ ꓘꓶꓻ ꓡꓶꓽˍ ꓥꓳ ꓐꓯ ꓕꓱ ꓡꓱ ꓥꓳ꓿ ꓮꓸ ꓫꓵ ꓬꓰˍ ꓥ ꓟꓲ ꓬꓲ ꓡꓲꓽ ꓙꓳ ꓙꓳ ꓣꓳ ꓡꓰ ꓢꓴ ꓥꓳ ꓐꓯ ꓠꓬ ꓢꓲꓽ ꓫꓬ ꓗ ꓫꓵ ꓐꓯ ꓠ ꓔ ꓥꓳ ꓥ꓿ ꓡꓯꓼ ꓒꓯꓹ ꓮ ꓡꓲ ꓞꓲꓼ ꓒꓬꓱꓼ ꓟꓬ ꓮ ꓡꓲ ꓑꓲꓸ ꓥ꓾ ꓒ ꓕꓲ ꓒ ꓕꓲ ꓮꓽ ꓘꓶꓸ ꓕꓽ ꓠꓬꓲ ꓔ ꓕꓱ ꓡꓱ ꓫꓵꓽ ꓔꓯ ꓬꓲ ꓗ ꓫꓵ ꓔꓯ ꓠꓬ ꓛꓳˍ ꓥꓳ ꓐꓯ ꓠꓬ ꓮ ꓜ ꓜ ꓠꓬ ꓒꓴ ꓡ ꓥꓳ ꓙꓳ꓿ ꓮ ꓟꓶ ꓣꓳ ꓛꓬꓸ ꓟꓯꓼ ꓗꓪ ꓔꓬ ꓟ ꓡꓲ ꓢꓴ ꓘꓴ ꓜꓲ ꓞꓳ ꓕꓱ ꓕꓲ ꓟ ꓗꓪ ꓥ ꓟꓲ ꓟꓽ ꓒꓴ ꓔ ꓢꓰꓽ꓿ ꓟꓸ ꓟꓲ ꓚ ꓠꓹ ꓟ ꓐꓱ ꓶ ꓠꓬ ꓠꓬꓲꓽ ꓢ ꓪꓽ ꓤ ꓠꓬ ꓔꓬ ꓢꓲ ꓠꓬꓲ ꓬꓲ ꓐꓬꓱꓽ ꓩꓴ ꓠꓬꓲ ꓟꓸ ꓟꓲ ꓚ ꓒꓬꓱˍ ꓟ ꓠꓬ ꓕꓱ ꓡꓱ ꓬꓰˍ ꓥꓳ꓾ ꓠꓲꓸ ꓟꓲ ꓠꓬ ꓥꓪ ꓧꓶ ꓕꓱ ꓡꓱ ꓔꓬ ꓥꓳ ꓥ꓿ ꓥꓪ ꓠꓸ ꓦꓴ ꓑꓲꓸ ꓔ ꓟ ꓧꓶ ꓛꓳ ꓖꓳ ꓡꓱˍ ꓟꓲ ꓥꓪ ꓠꓸ ꓦꓴ ꓑꓲꓸ ꓔ ꓒꓳꓽ ꓧꓪꓸ ꓛꓱꓽ ꓟꓽ ꓠ ꓥ꓿ ꓖꓳ ꓡꓱ ꓠꓬꓲ ꓕꓲ ꓑꓹ ꓤ ꓣꓳ ꓔ ꓥꓪ ꓒ ꓕꓲ ꓗꓪ ꓕꓲ ꓪꓽ ꓡꓰ ꓟꓽ ꓔꓬ ꓕꓱ ꓕꓲ ꓑꓹ ꓠꓬ꓿ ꓖꓳ ꓡꓱ ꓠꓬꓲ ꓕꓱ ꓟ ꓮꓽ ꓟ ꓧꓶ ꓢꓷꓸ ꓠꓲ ꓣꓱꓽ ꓢꓲ ꓠꓬꓲ ꓖꓳ ꓡꓱ ꓞꓳ ꓙꓳ ꓠꓹ ꓟ ꓬꓲꓻ ꓡꓯ ꓐꓰ ꓢꓯꓼ ꓖꓶ ꓠꓲꓹ ꓫꓵˍ꓿ ꓠꓬꓲ ꓘꓶꓻ ꓕꓲ ꓘꓶꓽ ꓠꓽ ꓠꓲ ꓣꓳ ꓢꓷꓸˍ ꓟ ꓠꓬ ꓥꓳ꓿ ꓖꓳ ꓡꓱˍ ꓟꓲ ꓣꓳ ꓟꓽ ꓢꓷꓸˍ ꓟ ꓕꓲ ꓞꓶꓽ ꓥ ꓟꓲ ꓗꓴꓷꓼ ꓣꓳ ꓓꓵ ꓗꓪ ꓐꓯ ꓠꓬ ꓮꓽ ꓟꓬꓹ ꓙꓳˍ ꓦꓰ꓿ ꓖꓳ ꓡꓱ ꓠꓬꓲ ꓕꓱ ꓟ ꓔꓯ ꓣꓳ ꓓꓵꓽ ꓙ ꓠꓬꓲ ꓢꓲ ꓠꓲ ꓢꓲ ꓒꓽ ꓟ ꓤ ꓐꓴ ꓮ ꓡꓲ ꓐꓯˍ ꓐꓯ ꓕꓯ ꓜꓲꓼ ꓡꓯꓽ ꓘꓳˍ ꓟ ꓠꓬ ꓜꓴꓻ ꓓꓽ ꓟ ꓠꓬ ꓕꓽ ꓬꓰ ꓢꓰꓽ ꓕꓱ ꓡꓱ ꓐꓯˍ꓿ ꓮ ꓜ ꓠꓬ ꓗꓹ ꓘꓶꓽ ꓒꓴ ꓓꓴ ꓥꓳ꓿ ꓕꓲ ꓦꓬꓻ ꓪꓽ ꓜꓲꓼ ꓠꓹ ꓔ ꓟ ꓠꓬ ꓞꓲ ꓪꓽ ꓠꓬ ꓜꓲꓼ ꓓ ꓥ ꓐꓯ ꓡ ꓕꓲ ꓖ ꓖ ꓠꓬ꓿ ꓖꓳ ꓡꓱˍ ꓟꓲ ꓕꓲ ꓖ ꓐꓰ ꓕꓲ ꓖ ꓟꓽ ꓫꓱꓸ ꓠꓬꓲ ꓣꓳ ꓠꓬ ꓡꓳꓸ ꓠꓬꓲ ꓡꓯ꓿ ꓬꓲ ꓪꓽ ꓒꓴ ꓗꓷ ꓗꓸ ꓠꓯꓸ ꓦ ꓪꓴꓽ ꓧꓶ ꓕꓲ ꓠꓽ ꓠꓬꓲꓽ ꓠꓽ ꓢ ꓠꓽ ꓛꓲ ꓠꓬ ꓬꓲ ꓐꓶꓻ ꓮꓸ ꓫꓵ ꓟꓽ ꓘꓶꓻ ꓡꓶꓽ ꓠꓬ ꓣꓳ ꓔꓯ ꓥ ꓟꓲ ꓖꓶ ꓒꓴ ꓡ ꓥꓳ꓿ ꓕꓱ ꓟ ꓬꓲ ꓪꓽ ꓧꓹ ꓟ ꓬꓲ ꓓꓳꓽ ꓣꓳ ꓔꓯ ꓐꓯ ꓖꓶ ꓡ ꓕꓯ ꓛꓳꓽ ꓒꓯꓹ ꓮꓽ ꓙꓵ ꓐꓴ ꓔꓯ ꓥ ꓟꓲ ꓡꓯꓼ ꓫꓵ ꓕꓱ ꓡꓱ ꓢꓷꓸ ꓝꓲˍ ꓥꓳ ꓥ꓿ ꓖꓳ ꓡꓱ ꓠꓬꓲ ꓕꓱ ꓕꓽ ꓐꓱ ꓶ ꓠꓬ ꓮꓽ ꓟ ꓧꓶ ꓢꓲ ꓒꓽ ꓦꓰꓼ ꓠꓬꓲ ꓗꓪ ꓠꓬ ꓪꓽ ꓘꓴ ꓦꓲ ꓜꓲꓼˍ ꓟ ꓠꓬ ꓟꓽ ꓬꓰ꓿ ꓬꓲꓼ ꓤ ꓠꓬꓲ ꓤ ꓐꓴ ꓮꓽ ꓙꓵ ꓔꓯ ꓖꓶ ꓟꓳ ꓠꓲꓹ ꓟ ꓠꓬ ꓠꓻ ꓙˍ ꓥꓳ꓿ ꓥꓪ ꓠꓴꓽ ꓚꓲ ꓛꓲ ꓥ ꓟꓲ ꓕꓱ ꓡꓰ ꓢꓯꓼ ꓐꓽ ꓔꓬ ꓥꓳ꓿ ꓖꓳ ꓡꓱˍ ꓟꓲ ꓪꓴ-ꓢ ꓔꓯ ꓫꓸ ꓟꓳ ꓟꓬꓽ ꓠꓬꓲ ꓠꓬ ꓣꓳ ꓩꓰ-ꓢꓲ-ꓐꓴ꓾ ꓬꓴ-ꓕꓴ ꓕꓱ ꓡꓱ ꓫꓴꓽ ꓗꓪ ꓠꓬ ꓟꓸ ꓟꓲ ꓡꓯꓼ ꓫꓵ ꓙꓳˍ ꓐꓷ꓿ ꓖꓳ ꓡꓱ ꓠꓬꓲ ꓕꓱ ꓟ ꓔꓯ ꓣꓳ ꓮ ꓜ ꓬꓲ ꓙꓵꓹ ꓟꓽ ꓒꓲꓼ ꓠꓹ ꓟ ꓣꓳ ꓥ ꓟꓲ ꓟꓳ ꓔꓴ ꓡ ꓠꓬ ꓬꓲꓼ ꓔ ꓐꓯ ꓞꓲꓼ ꓡꓰ ꓖꓪ ꓢꓲ ꓠꓬꓲ ꓪꓴꓸ ꓞꓳ ꓟꓽ ꓑꓶꓸ ꓟꓸ ꓟꓲ ꓠ ꓠꓹ ꓐꓯˍ ꓟ ꓠꓬ ꓕꓽ ꓬꓰ ꓛꓳꓽ ꓒꓯꓹ ꓐꓴ꓿ ꓠꓴ ꓪꓽ ꓘꓴ ꓦꓲ ꓗꓪ ꓙꓲˍ ꓟ ꓫꓱꓸ ꓫꓱˍ ꓓꓴꓽ ꓙꓽ ꓢꓲ ꓠꓲꓹ ꓟꓵ ꓠꓬ ꓢꓲ ꓒꓽ ꓦꓬꓼ ꓠꓬꓲ ꓥꓳ꓿ ꓥꓪ ꓒꓬꓱꓽ ꓟꓬ ꓞꓲꓹ ꓥꓳ꓾ ꓟꓶꓽ ꓞꓲ ꓗꓪ ꓥꓳ ꓥ꓿ ꓪꓴꓸ ꓞꓳ ꓐꓲ ꓐꓬ ꓫꓬꓹ ꓐꓯ ꓞꓹ ꓔꓯ ꓧꓹ ꓧꓹ ꓕꓲ ꓟ ꓖꓪ ꓢꓲ ꓠꓬꓲ ꓟꓸ ꓟꓲ ꓙꓵꓻ ꓐꓯ ꓠꓬ ꓕꓲ ꓦꓲ ꓢꓴ ꓔꓯ ꓥ ꓟꓲ ꓞꓳ ꓟꓳꓽ ꓞꓳ ꓟꓳꓽ ꓐꓴ ꓠꓬ ꓤ ꓠꓱ ꓐꓴ ꓞꓳ ꓟꓳꓽ ꓐꓴ ꓟꓸ ꓟꓲ ꓙꓵꓻ ꓥ ꓐꓯ ꓕꓯ ꓟꓸ ꓟꓲ ꓙꓵꓻ ꓟꓽ ꓒꓲꓼ ꓡꓰ ꓠꓹ ꓟ ꓐꓱ ꓮ ꓡꓲ ꓥ ꓟꓲ ꓢꓯꓼ ꓕꓵꓼ ꓓꓴ ꓬꓰ ꓡꓯ꓿ ꓦ ꓕꓲ ꓕꓱ ꓗꓪ ꓢꓯꓼ ꓐꓽ ꓡꓰ ꓕꓯ ꓬꓲꓼ ꓤ ꓠꓬꓲ ꓤ ꓐꓴ ꓮꓽ ꓘꓶꓸ ꓘꓶꓻ ꓡꓶꓽ ꓡ꓿ ꓧꓪꓽ ꓒꓴ ꓟꓵꓽ ꓗꓪ ꓬꓲ ꓪꓽ ꓐꓯ ꓥꓳꓽ ꓕꓲ ꓟ ꓙꓳˍ꓿ ꓪꓴ-ꓢ ꓔꓯ ꓠꓴ ꓦꓲ ꓗꓪ ꓓꓵꓽ ꓡꓯ ꓐꓯ ꓟꓽ ꓗꓴꓸ ꓥꓳ ꓐꓯ ꓠꓬ ꓠꓴ ꓣꓱꓽ ꓬꓯꓼ ꓕꓲ ꓒ ꓟ ꓠꓬ ꓬꓲ ꓔꓯ ꓧꓪ ꓟꓽ ꓟꓳ ꓐꓱ ꓫꓵꓽ ꓓꓴꓽ ꓙꓽ ꓠꓬꓲ ꓥ꓿ ꓥꓪ ꓦꓲ ꓗꓪ ꓗꓹ ꓗꓹ ꓡꓯ ꓐꓯ ꓢꓲ ꓠꓬꓲ ꓠꓴ ꓪꓰ ꓤ ꓔꓯ ꓟꓽ ꓘꓳ ꓣꓴ ꓕꓯ ꓠꓴ ꓕꓲ ꓧꓪꓸ ꓪꓰ ꓤ ꓬꓰ ꓠꓲꓹ ꓫꓵˍ ꓟ ꓦꓬꓼ ꓠꓬꓲ ꓑꓲ ꓡ ꓕꓯ ꓠꓴ ꓔꓯ ꓘꓳ ꓣꓴ ꓢꓴ ꓙꓳˍ ꓐꓯ ꓫꓵ꓿ ꓖꓳ ꓠꓬꓲ ꓢꓲ ꓒꓽ ꓔꓯ ꓘꓳ ꓣꓴˍ ꓟ ꓧꓶ ꓣꓳ ꓕꓽ ꓠꓽ ꓗꓷ ꓣꓳ ꓬꓲ ꓔꓯ ꓣꓱꓽ ꓬꓯꓼ ꓕꓲ ꓝꓲꓸ ꓗꓪ ꓧꓪ ꓟꓳ ꓠꓹ ꓟ ꓐꓱ ꓶ ꓠꓬ ꓬꓲ ꓔꓯ ꓥ ꓟꓲ ꓣꓳ ꓧꓪ ꓗꓴ ꓠꓽ ꓔ꓿ ꓕꓱ ꓟ ꓪꓴ-ꓢ ꓕꓳ ꓶ ꓗꓪ ꓙꓳˍ ꓕꓱ ꓕꓲ ꓑ ꓟꓸ ꓟꓲ ꓬꓲ ꓙꓵꓹ ꓟꓽ ꓐꓯ꓿ ꓮꓽ ꓟ ꓓ ꓟ ꓶ ꓢꓷꓸˍ ꓥꓳ꓿ ꓖꓳ ꓡꓱ ꓟꓲ ꓬꓲ ꓙꓵꓹ ꓠꓬ ꓕꓽ ꓒꓲꓼ ꓡꓰ ꓝꓲ ꓐꓯ ꓠꓲꓹ ꓫꓵˍ ꓟ ꓠꓬ ꓕꓱ ꓡꓱ ꓥꓳ꓿ ꓖꓳ ꓡꓱ ꓠꓬꓲ ꓮꓽ ꓙꓵ ꓢꓴ ꓔꓯ ꓢꓯꓼ ꓖꓶˍ ꓟ ꓠꓬ ꓠꓲꓹ ꓟ ꓕꓶꓻ ꓕꓶˍ ꓐꓰ ꓬꓰ ꓢꓴ ꓮꓸ ꓫꓵ ꓬꓰ ꓔꓬ ꓣꓳ ꓛꓳ ꓙꓲ ꓕꓲ ꓖꓼ ꓖꓼ ꓙꓲ ꓕꓲ ꓖꓼ ꓠꓬ ꓟꓽ ꓥ ꓢꓷꓸ ꓠꓲ ꓣꓱꓽ ꓢꓲ ꓠꓬꓲ ꓬꓰ ꓡꓯ꓿ ꓢꓴ ꓗꓹ ꓘꓶꓽ ꓒꓴ ꓐꓯ ꓧꓶ ꓪꓴꓽ ꓧꓶ ꓕꓲ ꓠꓬꓲ ꓠꓽ ꓠꓬ ꓔꓱꓹ ꓠꓬꓲ ꓡꓯ ꓥ꓿ ꓬꓲ ꓐꓶ ꓮꓸ ꓫꓵ ꓟꓽ ꓘꓶꓻ ꓡꓶꓽ ꓐꓯ ꓠꓬ ꓮꓽ ꓙ ꓕꓲ ꓕꓳ ꓮꓽ ꓙ ꓕꓲ ꓕꓳ ꓕꓱ ꓡꓱ ꓬꓰ ꓡꓯ꓿ ꓡꓳ ꓬꓲ ꓕꓲ ꓘꓶꓽ ꓠꓬ ꓪꓽ ꓘꓴ ꓦꓲ ꓜꓲꓼ ꓡꓯꓽ ꓘꓳ ꓦ ꓡꓱ ꓚꓱꓹ ꓜꓲꓼ ꓡꓯꓽ ꓘꓳˍ ꓟ ꓠꓬ ꓬꓲ ꓓꓽ ꓟ ꓠꓬ ꓕꓽ ꓬꓰ ꓢꓰꓽ ꓐꓯ ꓢꓲ ꓠꓬꓲ ꓠꓬ ꓢꓲ ꓒꓽ ꓓꓽ ꓟ ꓐꓳ ꓖꓶ ꓕꓱ ꓡꓱ ꓐꓯˍ꓿ ꓜꓴꓻ ꓓꓽ ꓟ ꓣꓳ ꓚꓳ ꓡꓳ ꓡꓳ ꓗꓪ ꓢꓴ ꓖꓶ ꓦ ꓡꓱ ꓜꓴꓻ ꓖꓶ ꓕꓱ ꓡꓱ ꓐꓯˍ꓿ ꓖꓳ ꓡꓱ ꓠꓬꓲ ꓮ ꓡ ꓦ ꓐ ꓕꓲ ꓟ ꓥ ꓢꓲ ꓣꓳ ꓠꓬ ꓟꓽ ꓢꓷꓸ꓿ ꓖꓳ ꓡꓱ ꓟꓲ ꓕꓲ ꓦ ꓐ ꓕꓲ ꓦ ꓐ ꓕꓱ ꓡꓱ ꓡꓳꓸ ꓠꓬꓲ ꓢꓲ ꓠꓬꓲ ꓗꓹ ꓘꓶꓽ ꓒꓴ ꓡ ꓠꓬ ꓮꓽ ꓙꓵ ꓢꓴ ꓔꓯ ꓢꓷꓸ ꓡꓯꓽ ꓘꓳˍ ꓥꓳ ꓥ꓿ ꓪꓽ ꓘꓴ ꓙ ꓡꓯꓽ ꓘꓳˍ ꓟ ꓠꓬ ꓕꓽ ꓠꓽ ꓗꓷ ꓥ꓿ ꓟꓸ ꓒ ꓬꓰ-ꓢꓴ ꓐꓴ ꓥ ꓟꓲ ꓕꓶꓻ ꓕꓶꓻ ꓬꓰ ꓟꓲꓽ ꓙꓱꓽ ꓟꓲꓽ ꓡꓳꓸ ꓢꓴ ꓐꓴ ꓥ ꓟꓲ ꓘꓴ ꓜꓲ ꓞꓳ ꓟꓲꓽ ꓗꓷ ꓣꓳ ꓟꓽ ꓜꓲꓼ ꓡꓯꓽ ꓘꓳ ꓐꓯ ꓥ ꓟꓲ ꓟꓳ꓿ ꓘꓴ ꓜꓲ ꓞꓳ ꓕꓲ ꓟ ꓘꓴꓽ ꓗꓪ ꓠꓬ ꓟꓸ ꓒ ꓔꓯ ꓦꓵꓻ ꓠꓹ ꓔ ꓕꓲ ꓫꓵꓽ ꓫꓵꓽ ꓙꓳˍ꓿ ꓪꓴ-ꓢ ꓔꓯ ꓡꓲꓸ ꓖꓶˍ ꓟ ꓥ ꓟꓲ ꓬꓲꓼ ꓤ ꓠꓬꓲ ꓤ ꓐꓴ ꓪꓴ-ꓢ ꓔꓯ ꓟꓽ ꓟꓲ ꓡꓰ ꓠꓹ ꓟ ꓐꓱ ꓣꓳ ꓡꓯꓽ ꓫꓵ ꓡꓲꓸ ꓖꓶ ꓠ ꓔ ꓟ ꓠꓬ ꓐ ꓡ ꓢꓴ ꓠꓬ ꓡꓯꓽ ꓫꓵ ꓡꓲꓸ ꓖꓶ ꓓꓴ ꓬꓰ ꓡꓯ꓿ ꓪꓴ-ꓢ ꓔꓯ ꓔꓲ ꓖꓶˍ ꓟ ꓕꓽ ꓠꓽ ꓗꓷ꓿ ꓖꓳ ꓢꓲ ꓠꓬꓲ ꓘꓴ ꓜꓲ ꓞꓳ ꓠꓬ ꓬꓲ ꓗꓴ ꓓꓵꓽ ꓕꓲ ꓖꓼ ꓟꓽ ꓜꓲꓼ ꓐꓯ ꓕꓲ ꓖꓴˍ ꓥꓳ ꓥ꓿ ꓦ ꓠꓬ ꓮ ꓕꓯꓽ ꓟꓲ ꓜꓲꓼˍ ꓥꓳ꓿ ꓠꓲꓹ ꓟꓲ ꓕꓱ ꓕꓲ ꓑꓹ ꓗꓪ ꓥ ꓟꓲ ꓮꓽ ꓢꓴ ꓕꓲ ꓑꓹ ꓖꓶ ꓮꓽ ꓙꓵ ꓢꓴ ꓐꓱ ꓶ ꓠꓬ ꓡꓯꓽ ꓫꓵ ꓕꓱ ꓡꓰ ꓪꓽ ꓘꓴ ꓙ ꓔꓬ ꓥꓳ꓿ ꓠꓴ ꓮ ꓡꓲ ꓔꓳꓸ ꓔꓬ ꓮ ꓡꓲ ꓫꓵꓽ ꓥ ꓟꓲꓽ ꓙꓲꓽ ꓟꓲꓽ ꓡꓳꓸ ꓟꓽ ꓐꓯ ꓑ ꓫꓬꓼ ꓟ ꓤ ꓟꓽ ꓐꓯ ꓮꓽ ꓙꓵ ꓐꓱ ꓶ ꓡꓯꓽ ꓫꓵ ꓥꓪ ꓠꓴꓽ ꓥ ꓟꓲ ꓪꓽ ꓘꓴ ꓙ ꓔꓬ ꓥꓳ꓿ ꓥꓪ ꓠꓴꓽ ꓐꓱ ꓶ ꓥ ꓟꓲ ꓡꓯꓽ ꓫꓵ ꓪꓽ ꓘꓴ ꓙ ꓐꓯ ꓖꓶ ꓠ ꓔ ꓟ ꓠꓬ ꓔ ꓗꓪ ꓛꓲˍ ꓥꓳ ꓥ꓿